RVA ꓡꓲ-ꓢꓴ ꓢꓰꓼ ꓔꓯ ꓠ ꓠꓹ ꓢꓯꓼ ꓗꓷ ꓔꓬ ꓟ ꓬꓲꓼ ꓤ ꓠꓬꓲ ꓤ ꓐꓴ ꓮꓽ ꓙꓵ ꓕꓯ ꓧꓪ ꓧꓪ꓿ ꓠꓬꓲꓸ ꓠꓬꓲ ꓟ ꓓꓳꓽ ꓫꓴ ꓐꓴ ꓔꓯ ꓥꓪ ꓢꓲꓽ ꓢꓲ ꓡꓬ ꓖꓴ ꓢꓲ ꓟꓲ ꓡꓰ ꓐꓯ ꓟꓴ ꓖꓶ ꓩꓴ ꓡ ꓥꓳ꓿ ꓗꓯ-ꓫꓲ-ꓟꓲ-ꓬ ꓗꓪ ꓟꓳꓻ ꓓꓳ ꓓꓽ ꓟ ꓟꓳꓼ ꓡꓰ ꓗꓪ ꓡꓰ ꓢꓲ ꓞꓳ ꓤ ꓞꓲ ꓣꓳ ꓞꓲ ꓫꓴ ꓐꓯ ꓟ ꓓꓳ꓿ ꓔꓲ ꓒ ꓪ ꓔꓲ ꓩ-ꓣ-ꓢꓲ ꓠꓬ ꓡ-ꓔꓲ-ꓮ-ꓟꓷ-ꓣꓲ-ꓗ ꓗꓪ ꓟ ꓡꓳ ꓒꓱ ꓙꓴ ꓢꓲ ꓒ 50 ꓣꓳ ꓔꓯ ꓘꓳ ꓣꓴ ꓢꓲ ꓜꓲ ꓡꓯꓽ ꓘꓳ ꓗꓷ ꓐꓯ ꓟ ꓓꓳ꓿ ꓮ-ꓟꓷ-ꓣꓲ-ꓗ ꓗꓪ ꓮꓲ-ꓳ-ꓪ ꓗꓴꓷꓼ ꓫꓴ ꓗꓪ ꓦꓲ ꓕꓲ ꓦꓲ ꓐꓱ ꓞꓰꓻ ꓡꓰ ꓢꓲ ꓞꓳ ꓤ ꓦꓲ ꓣꓳ ꓔꓯ ꓚꓳ ꓙ ꓐ ꓡ ꓗꓷ ꓐꓯ ꓟ ꓓꓳ ꓐꓴ ꓥ ꓡꓳ꓿ ꓲ-ꓓꓲ-ꓬ ꓡꓰ ꓙꓵꓽ ꓔꓬ ꓟ ꓗꓯ-ꓫꓲ-ꓟꓲ-ꓬ ꓟꓵꓽ ꓗꓪ ꓙꓳˍ ꓟ ꓢꓲ ꓦꓲ ꓕꓲ ꓟ ꓗꓪ ꓙꓵꓽ ꓔꓬ ꓟ ꓦꓲ-ꓓꓴ ꓦ ꓡꓱ ꓢꓴ ꓐꓴ ꓜꓲꓽ ꓔ ꓟ ꓟꓳꓻ ꓓꓳ ꓕꓲ ꓒ ꓠꓬ 530 ꓠꓬꓲ ꓕꓯ ꓟꓳꓼ ꓡꓰ ꓗꓪ ꓡꓰ ꓢꓲ ꓞꓳ ꓤ ꓞꓲ ꓣꓳ ꓫꓵꓻ ꓢꓲ ꓠꓬꓲ 55 ꓣꓳ ꓠꓹ ꓓꓴ ꓓꓴ ꓡꓰꓳ ꓐꓰ ꓢꓲ ꓪꓽ ꓡꓳ꓿ ꓟꓳꓻ ꓓꓳ ꓗꓳ ꓟ ꓠꓬ ꓑꓮꓲ-ꓙꓸ ꓗꓴꓷꓼ ꓫꓴ ꓖꓳ ꓪꓴꓸ ꓕꓲ ꓛꓱ ꓮ-ꓟꓷ-ꓣꓲ-ꓢ ꓡꓳ ꓒꓱ ꓗꓪ ꓐꓰ ꓙ-ꓟꓳ ꓗꓴꓷꓼ ꓫꓴ ꓗ-ꓕ-ꓣ ꓡꓳ ꓒꓱ ꓗꓪ ꓙꓲˍ ꓟ ꓙ ꓖꓴ ꓗꓪ ꓙꓲ ꓔꓬ ꓕꓯ ꓖꓳ ꓙꓱ ꓓꓻ ꓖꓴ ꓕꓲ ꓟ ꓕꓯ ꓢꓲ ꓗꓪ ꓐꓰ ꓠꓯꓸ ꓘꓪ ꓗꓪ ꓞꓰꓻ ꓡꓰ ꓟ ꓥ ꓡꓳ꓿ ꓫꓴ ꓢꓴ ꓐꓴ ꓠꓬ ꓲ-ꓓꓲ-ꓬ ꓐꓶꓽ ꓓꓳ ꓗꓪ ꓙꓳˍ ꓟ ꓐꓲ-ꓦ ꓗꓴꓷꓼ ꓫꓴ ꓗꓪ ꓐꓰ ꓟꓬꓽ ꓠꓬꓲ ꓥ ꓡꓳ ꓐꓰ ꓢꓲ ꓪꓽ ꓡꓳ꓿ ꓗ ꓡꓯꓼ ꓗ ꓝꓲ ꓗꓪ ꓟ ꓑ ꓫꓬꓼ ꓐꓴ ꓐꓰ ꓙꓳ ꓪ ꓙꓳ ꓢꓴ ꓐꓴ ꓠꓬ ꓟꓳꓻ ꓓꓳ ꓟꓳꓼ ꓡꓰ ꓗꓪ ꓡꓰ ꓖꓴ ꓗꓪ ꓠꓲꓹ ꓞ ꓙꓰ ꓢꓲ ꓠꓬꓲ ꓬꓲꓼ ꓙ ꓗꓷꓳ꓿ ꓠꓻ ꓓꓴ ꓓꓴ ꓡꓰ ꓢꓴ ꓐꓴ ꓔꓯ ꓠꓬ ꓠꓯꓸ ꓞꓲꓼ ꓦꓲ ꓗꓪ ꓧꓳꓽ ꓙꓰ ꓗꓷꓳ ꓐꓰ ꓢꓲ ꓪꓽ ꓡꓳ꓿ ꓗ-ꓕ-ꓣ ꓡꓳ ꓒꓱ ꓗꓪ ꓙꓳˍ ꓟ ꓐꓲ-ꓫꓵꓽ-ꓠꓴ-ꓓꓰ-ꓪꓰ ꓪꓽ ꓘꓴ ꓦꓲ ꓔꓯ ꓠꓬ ꓦꓲ-ꓓꓴ ꓦ ꓡꓱ ꓢꓴ ꓐꓴ ꓮꓽ ꓘꓶꓸ ꓒꓵꓽ ꓗ ꓬꓰˍ ꓟ ꓥ ꓢꓲ ꓠꓬꓲ ꓕꓲ ꓘꓳꓼ ꓡꓰ ꓕꓲ ꓘꓳꓼ ꓪꓽ ꓘꓴ ꓬꓰ ꓢꓴ ꓬꓲ ꓫꓬꓹ ꓟꓽ ꓞꓲ ꓠꓬ ꓙꓰ ꓢꓲ ꓔꓲ ꓖꓶ ꓔꓬ ꓟ ꓥ ꓡꓳ꓿ ꓲ-ꓓꓲ-ꓬ ꓗꓴꓷꓼ ꓗꓪ ꓠꓬ ꓟꓲ ꓠꓯ ꓗꓪ ꓟꓳꓻ ꓓꓳ ꓕꓯ ꓗꓷ ꓟ ꓑꓶꓸ ꓓꓴ ꓫꓵꓻ ꓢꓴ ꓟꓽ ꓔ ꓟꓬꓽ ꓟ ꓗꓴꓷꓼ ꓕꓲ ꓗꓴꓷꓼ ꓥ ꓡꓳ ꓐꓰˍ ꓟꓲ ꓢꓲ ꓪꓽ ꓡꓳ꓿ ꓗꓳꓸ ꓗꓷ ꓟ 525 ꓠꓬꓲ ꓕꓯ ꓔꓲ ꓒ ꓪ ꓔꓲ ꓩ-ꓣ-ꓢꓲ ꓠꓬ ꓡ-ꓔꓲ-ꓮ-ꓟꓷ-ꓣꓲ-ꓗ ꓗꓪ ꓟ ꓡꓳ ꓒꓱ ꓙꓴ ꓢꓲ ꓒ 50 ꓣꓳ ꓐꓰ ꓜꓲ ꓡꓯꓽ ꓘꓳ ꓗꓷꓳ ꓐꓰ ꓢꓲ ꓪꓽ ꓡꓳ꓿ ꓬꓲ ꓪꓽ ꓐꓴ ꓠꓬ ꓔꓲ ꓒ ꓪ ꓔꓲ ꓡꓰ ꓧꓳꓽ ꓣꓱꓽ ꓢꓲ ꓬꓰ ꓔꓬ ꓟ ꓢꓷꓸ ꓠꓲꓹ ꓗꓳꓽ-ꓖ-ꓣꓷ ꓖꓪ ꓙꓴ ꓜꓲ ꓖꓴ ꓗꓪ ꓛꓲ ꓡ ꓟ ꓥ ꓡꓳ꓿ ꓗꓳꓽ-ꓖ-ꓣꓷ ꓖꓪ ꓙꓴ ꓜꓲ ꓖꓴ ꓖꓳ ꓟ ꓗꓪ ꓔꓲ ꓒ ꓪ ꓔꓲ ꓠꓬ ꓕꓲ ꓟꓲ ꓠꓯ ꓡꓱꓸ ꓗꓪ ꓟ ꓞꓳ ꓡꓱ ꓐꓴ ꓐꓰ ꓫꓸ ꓕꓴ ꓗꓷꓳ ꓐꓰ ꓢꓷ ꓪꓽ ꓡꓳ꓿ ꓔꓲ ꓒ ꓪ ꓔꓲ ꓫꓸ ꓕꓱ ꓗꓷ ꓟ ꓞꓳ ꓡꓱ ꓐꓴ ꓠꓬ ꓞꓲ ꓟꓳ ꓢꓴ ꓐꓴ ꓔꓯ ꓕꓲ ꓣꓳ ꓔꓱꓸ ꓟꓽ ꓗꓷ ꓡꓰ ꓠꓹ ꓟ ꓬꓲꓻ ꓙ ꓗꓷ ꓓꓬ ꓢꓴ ꓐꓴ ꓡꓰ ꓥ ꓡꓳ꓿ ꓗꓳꓽ-ꓖꓷ-ꓣꓷ ꓗꓪ ꓙꓱ ꓜꓲ ꓖꓴ ꓗꓪ ꓛꓲ ꓡ ꓢꓴ ꓐꓴ ꓡꓰ ꓬꓲ ꓪꓽ ꓢꓷꓸ ꓠꓲꓹ ꓫꓵˍ ꓟ ꓔꓯ ꓠ ꓠꓬꓲ ꓝꓲˍ ꓟ ꓗꓪ ꓔꓲ ꓒ ꓪ ꓔꓲ ꓔꓯ ꓔꓲ ꓒ ꓪ ꓔꓲ ꓡꓯꓸ ꓤꓶꓻ ꓕꓯ ꓞꓳ ꓟꓳꓽ ꓐꓴ ꓐꓲ ꓫꓸ ꓕꓱˍ ꓟ ꓔꓯ ꓠ ꓠꓬꓲ ꓗꓷꓳ꓿ ꓔꓲ ꓒ ꓪ ꓔꓲ ꓥ ꓟꓲ ꓬꓲ ꓐꓹ ꓐ ꓕꓲ ꓛꓱꓽ ꓗꓪ ꓟ ꓮ ꓑ ꓮꓸ ꓤ ꓐꓴ ꓐꓲ ꓜꓲꓽ ꓜꓲ ꓟꓵ ꓟꓵ ꓫꓸ ꓕꓱ ꓗꓷ ꓟ ꓚꓱꓹ ꓔꓯ ꓐꓯ ꓟꓴ ꓖꓶ ꓗꓷ ꓢꓲ ꓖꓳ ꓡꓱ ꓐꓯ ꓟꓴ ꓖꓶ ꓗꓷ ꓗꓸ ꓠꓯ ꓛꓲ ꓡ ꓟ ꓕꓲ ꓘꓳꓼ ꓕꓯ ꓬꓲ ꓠꓬ ꓬꓲ ꓔꓯ ꓦꓵꓻ ꓖꓴ ꓟꓵꓽ ꓥ ꓟ ꓮ-ꓙꓵ-ꓔꓲ-ꓠ ꓗꓴꓷꓼ ꓗꓪ ꓙꓲ ꓓꓴ ꓥꓳ ꓐꓯ ꓟ ꓔꓯ ꓟꓲ ꓐꓯ ꓑꓶ ꓗꓷꓳ ꓐꓰ RVA ꓟꓬꓽ ꓟ ꓓꓴꓽ ꓗꓪ ꓐꓯ ꓔ ꓡꓳ꓿ꓮ-ꓟꓰ-ꓣꓲ-ꓗꓷ ꓗꓴꓷꓼ ꓮꓲ-ꓳ-ꓪ ꓗꓴꓷꓼ ꓫꓴ ꓓ-ꓪꓵ-ꓑꓳ ꓡꓳ ꓒꓱ ꓗꓪ ꓐꓱ ꓞꓰꓻ ꓡꓰ ꓟ ꓦꓲ ꓕꓲ ꓟ ꓗꓪ ꓐꓰ ꓡ ꓞꓳ ꓦꓲ ꓣꓳ ꓔꓯ ꓚꓳ ꓚ ꓐ ꓡ ꓗꓷ ꓢꓲ ꓚ ꓢꓲ ꓠꓬꓲ ꓡ ꓞꓳ ꓧꓪ ꓔꓬ ꓡꓳ ꓐꓰ ꓙꓴ ꓪ ꓚꓳ ꓢꓴ ꓐꓴ ꓡꓰ 2023 ꓘꓳꓼ 5 ꓦ 29 ꓠꓬꓲ ꓕꓯ ꓐꓯ ꓑꓶ ꓔ ꓡꓳ꓿ ꓬꓲ ꓗꓳꓹ 84 ꓗꓳꓹ ꓙꓳˍ ꓟ ꓞꓳ ꓚ ꓦꓲ ꓔꓱꓹ ꓫꓵ ꓠꓬ 5 ꓦ 28 ꓠꓬꓲ ꓟꓶꓽ ꓘꓶꓽ ꓙꓵꓹ ꓕꓯ ꓐꓱ ꓞꓰꓻ ꓡꓰ ꓢꓲ ꓗꓳꓹ ꓓꓵꓽ ꓙꓵꓹ ꓗꓪ ꓡꓰ ꓡ ꓞꓳ ꓫꓵꓽ ꓣꓳ ꓔꓯ ꓞꓹ ꓐꓰ ꓚꓬꓴ ꓙ ꓗꓷ ꓟꓶ ꓡꓰꓳ ꓐꓰ ꓢꓲ ꓪꓽ ꓡꓳ꓿ ꓦꓲ ꓣꓳ ꓕꓲ ꓣꓳ ꓔꓯ ꓠꓬ ꓡ ꓞꓳ ꓧꓪ ꓟ ꓗꓪ ꓣꓱꓽˍ ꓟ ꓮꓸ ꓠꓽ ꓞꓳ ꓟ ꓡꓰ ꓧꓪ ꓟꓶ ꓡꓰ ꓢꓲ ꓬꓲ ꓔꓯ ꓟꓲ ꓚꓬꓴ ꓙ ꓐ ꓡ ꓗꓷ ꓟ ꓥ ꓡꓳ ꓐꓰ ꓢꓲ ꓪꓽ ꓡꓳ꓿ ꓠꓽ ꓠꓹ ꓢꓯꓼ ꓘꓶꓽ ꓔꓬ ꓢꓴ ꓮꓽ ꓙꓵ ꓔꓯ ꓗꓷ ꓫ ꓟꓳ ꓪ꓿